আমার লগে। চলো, আই যাও, বাইরে আই যাও। আইবার গেছে লাগে হরর করতেছে আমার লগে। ম্যাম চমকি রো, লাইভ তো চমকি রো। আস্তে আস্তে দাঁড়াও। ছি ছে দুর্গা প্যান্ডেল, সেকেই সে সেই দুর্গা পূজা আতা হবে। Sikhei sei ꯆꯪꯉꯒ English school ꯑꯃ ꯂꯩ, Primrose English School ꯍꯥꯏꯅ꯫ ꯑꯈꯪꯕ ꯃꯤꯁꯨ ꯌꯥꯎꯔꯝꯒꯅꯤ ꯁꯣꯏꯗꯅ꯫ ꯁꯤꯅ ꯑꯩꯈꯣꯏꯁꯦ ꯈ꯭ꯋꯥꯏꯗꯒꯤ ꯆꯠꯄ ꯃꯩꯇꯩꯒꯤ ꯁꯥꯔꯚꯤꯁꯤꯡ꯫ ꯑꯁꯤꯁꯦ ꯗꯦꯜꯂꯤ ꯕꯖꯥꯔꯅꯤ, ꯑꯩꯈꯣꯏ ꯁ꯭ꯋꯥꯏꯒꯤ꯫ ꯑꯗꯩꯗꯤ ꯁꯤꯒꯤ ꯄꯣꯏꯟꯠꯁꯤꯗꯒꯤ ꯌꯦꯠꯔꯣꯝꯗ ꯑꯁꯣꯝꯒꯤ ꯂꯝꯕꯦꯟꯁꯤꯗ ꯍꯥꯏꯈ꯭ꯔꯒ, ꯏꯁꯤꯡ ꯇꯥꯔꯤ ꯂꯝꯕꯦꯟꯁꯤꯗ ꯍꯥꯏꯈ꯭ꯔꯒ, ꯁꯤꯗꯩꯁꯤꯗ ꯃꯩꯇꯩ ꯈꯨꯟ ꯌꯥꯝ ꯂꯩ, ꯂꯥꯏꯁ꯭ꯔꯝ ꯈꯨꯟ, ꯃꯦꯔꯒꯨꯟ, ꯅꯥꯂꯨꯕꯥꯛ, ꯂꯥꯏꯔꯦꯟ ꯈꯨꯟ, ꯈꯨꯟ ꯌꯥꯝꯃꯤ ꯃꯌꯥꯝ꯫ ꯁꯤꯗꯩꯁꯤꯗ ꯃꯩꯇꯩ ꯈꯛꯇꯪ ꯇꯥꯔꯤꯁꯦ꯫ ꯍꯧꯖꯤꯛ ꯋꯥꯔꯛꯁꯣꯞ ꯌꯧꯔꯦ꯫ ꯑꯩꯈꯣꯏ ꯁ꯭ꯋꯥꯏꯗ ꯋꯥꯔꯛꯁꯣꯞ ꯃꯇꯧꯗꯤ ꯃꯥꯟꯗꯕ ꯁꯨꯕꯤꯔ ꯍꯥꯏꯅ ꯃꯤꯗꯤ ꯄꯤꯁꯛ ꯄꯤꯛꯏ꯫ ꯃꯣꯏ ꯋꯥꯔꯛꯁꯣꯞꯅꯤ, ꯌꯥꯝ ꯆꯠꯂꯤ ꯃꯥꯏꯁꯦ꯫ ꯃꯈꯨꯠ ꯃꯁꯥꯁꯨ ꯌꯥꯝ ꯍꯩ꯫ ꯍꯜꯂꯣ꯫ হ্যাঁ। ও আচ্ছা, একটা কাম করো, আমি ওখানে একটু অমিননগর আছি, ওই যে এফসিআই যাওয়ার পয়েন্ট আছে যে, এফসিআই যাওয়ার পয়েন্ট আছে যে, ঢুকার রাস্তা, এটা থেকে আরেকটু সামনে আই যাইও, লালার দিকে। লালার দিকে একটু সামনে আইতে, এক স্লাইড, আপনি এফসিআই পয়েন্টে ফোন করে দিও, আমি রাস্তার দাঁড়ায় নিয়ে থাকবো। হ্যাঁ। এফসিআই পয়েন্ট থেকে আপনি ফোন করো, এফসিআই যাওয়ার পয়েন্ট থেকে আমার ফোন করো, আমি দাঁড়ানি থাকবো রাস্তায়। ঠিক আছে। ঠিক আছে। আপনি আইন। আমি দাঁড়ানি আছি। ꯅꯣꯡ ꯈꯔ ꯂꯥꯛꯑꯦ, ꯑꯝꯇ ꯉꯥꯏꯒꯦ꯫ চাইছে অমিনগর আয়োজন। ওই মু সুবির আইছে না নি? হ্যাঁ, ফোন করো। আমি রাস্তার দাঁড়ানি আছি। হ্যাঁ। সুবিরে ফোন করো না। ꯀꯥꯏꯗ ꯆꯠꯂꯤꯅꯣ ꯚꯥꯏ? ꯀꯥꯏ ꯆꯠꯇꯦꯗ꯫ ꯁꯨꯝ ꯇꯧꯅꯤꯡꯉꯥꯏ ꯂꯩꯇꯦ, ꯑꯗꯨꯒ ꯍꯦꯛꯇ ꯆꯥꯛ ꯇꯣꯛꯑꯒ ꯊꯣꯛꯂꯛꯄ꯫ ꯗ꯭ꯔꯥꯏꯚꯔ ꯍꯜꯂꯛꯑꯒ ꯒꯥꯔꯤ ꯑꯃꯈꯛ ꯍꯣꯔꯣꯟ ꯌꯥꯗꯦ꯫ ꯋꯥꯔꯛꯁꯣꯞꯇ ꯁꯦꯝꯃꯨꯁꯤ ꯍꯥꯏꯗꯨꯒꯗꯤ ꯑꯩꯅ ꯆꯠꯁꯤ ꯂꯥꯛꯑꯣ ꯍꯥꯏꯅ ꯁꯨꯝ ꯁꯦꯝꯕ ꯊꯣꯛꯂꯛꯏꯅꯤ꯫ ꯍꯧꯖꯤꯛ ꯃꯤ ꯑꯃꯈꯛ ꯉꯥꯏꯔꯤ꯫ ꯑꯗꯣ ꯀ꯭ꯂꯥꯏꯟꯠ ꯑꯃꯈꯛꯀꯤ account, loan close ꯇꯧꯒꯗꯕ꯫ ꯑꯗꯣ ꯃꯤ ꯂꯩꯌꯦ ꯃꯣꯏ꯫ ꯑꯗꯨꯏꯗꯣ ꯃꯥꯏꯗꯣ ꯀ꯭ꯂꯣꯁ ꯇꯧꯕꯤꯈ꯭ꯔꯒꯦ꯫ ꯑꯗꯨꯒꯤꯅꯦ꯫ ꯁꯤ ꯆꯠꯂꯤꯁꯤꯔ ꯈꯪꯗꯦ꯫ ꯃꯁꯛꯁꯨ ꯈꯪꯗꯦ꯫ ꯐꯣꯟ ꯇꯧꯁꯟ꯫ ꯍꯧꯖꯤꯛ ꯆꯠꯈꯤ ꯅꯨꯄꯥꯁꯦ ꯃꯥꯜꯂꯦ꯫ ꯃꯥꯅꯤ, ꯃꯥꯅꯤ꯫ ꯑꯥꯗ ꯃꯥ ꯂꯦꯞꯈ꯭ꯔꯦ ꯅꯨꯄꯥꯁꯦ꯫ হ্যালো? তো আপনি ব্যাক হয়ে যান, আমি দেখছি, ওই যে হাত দেখছো নি? ꯑꯥꯗ ꯂꯩ ꯅꯨꯄꯥꯁꯦ꯫ এদিকে আইছে। ꯑꯩꯈꯣꯏꯗꯤ ꯂꯧꯈ꯭ꯔ, ꯒꯥꯔꯤ ꯂꯧꯈ꯭ꯔ, ꯐꯥꯏꯅꯥꯟꯁ ꯇꯧꯈꯤꯕ ꯃꯤ ꯑꯃꯈꯛ꯫ ꯒꯥꯔꯤꯗꯣ ꯃꯥ ꯅꯍꯥꯟ ꯌꯣꯟꯊꯣꯛꯑꯝꯃꯦ꯫ ꯃꯥꯏ ꯂꯣꯟ ꯀ꯭ꯂꯣꯁ ꯇꯧꯕꯤꯒꯦꯅ ꯇꯧꯕ꯫ আমিও ভাবছি আপনি হইতে পারে ওরে। তো সুবির ভিতরে যাই। আইজো। এখানে আমি একটু গাড়ি খাস করাইতে আসি। ꯅꯨꯡꯉꯥꯏ, ꯅꯨꯡꯉꯥꯏ꯫ ꯑꯃꯇꯪ ꯐꯥꯏꯅꯥꯟꯁ, ꯑꯩ ꯂꯣꯟ ꯑꯃꯇꯪ ꯀ꯭ꯂꯣꯁ ꯇꯧꯁꯜꯂꯒꯦ꯫ ꯀꯨꯏꯔꯦ ꯄꯨꯡꯈꯥꯏꯃꯨꯛ꯫ ꯕ꯭ꯔꯦꯛꯀꯤꯅꯦ, ꯃꯅꯤꯡꯒꯤ ꯀꯩꯅꯣ ꯄꯨꯝꯅꯃꯛ ꯑꯩꯈꯣꯏ ꯁꯨ ꯂꯩꯇ꯭ꯔꯅꯦ? ꯒꯥꯔꯤꯒꯤꯁꯨ, ꯕꯥꯏꯛꯀꯤꯁꯨ ꯁꯨ ꯂꯩꯇ꯭ꯔꯅꯦ? ꯁꯨꯗꯨ ꯂꯣꯏ ꯅꯥꯟꯊꯣꯛꯇꯅꯅꯦ, ꯒꯣꯔꯣꯡ ꯒꯣꯔꯣꯡ ꯂꯥꯎꯅ ꯁꯨꯅ ꯑꯣꯠꯈꯥꯏꯅ ꯒꯥꯔꯤ ꯔꯟꯅꯤꯡꯗ ꯂꯦꯞꯄꯤꯅꯤ꯫ ꯕ꯭ꯔꯦꯛ ꯂꯥꯎꯅ꯫ ꯂꯣꯏ ꯆꯀꯥ ꯄꯨꯝꯅꯃꯛ ꯁꯨꯗꯣꯛꯑꯀꯥꯟꯗꯗꯤ, ꯑꯗꯨ ꯃꯨꯛꯈꯥꯏꯔꯨꯕꯗꯩ ꯀꯔꯤ ꯀꯥꯏꯈ꯭ꯔꯦ ꯍꯥꯏꯗꯨꯒ, ꯑꯩꯈꯣꯏꯒꯤ ꯄꯥꯏꯞ ꯂꯥꯏꯟ, ꯑꯩꯈꯣꯏꯒꯤ ꯊꯥꯎ ꯄꯤꯔꯤꯗꯣ, ꯑꯗꯨꯁꯨ ꯀꯥꯏꯔꯝꯃꯦꯕ, ꯃꯣꯏ ꯕ꯭ꯔꯣꯀꯦꯠ ꯂꯣꯏ ꯊꯨꯗꯦꯛꯑꯝꯃꯦꯕ, ꯀꯩꯅꯣ ꯑꯃꯗꯨꯅ ꯂꯣꯏ ꯅꯩꯈꯥꯏꯗꯅ ꯃꯇꯦꯛꯇꯣ ꯂꯣꯏ ꯊꯨꯗꯦꯛꯄꯤꯔꯝꯃꯦ꯫ ꯀꯣꯛ ꯁꯥꯡ ꯐꯝꯃꯤ꯫ ꯇꯛꯅꯔꯦ, ꯑꯗꯩꯗꯤ ꯃꯥꯅ ꯑꯣꯠꯈꯥꯏꯅ ꯃꯅꯨꯡꯗ ꯂꯩꯔꯤꯕ ꯂꯩꯇ꯭ꯔꯅꯦ? ꯂꯣꯏ, ꯂꯣꯏ ꯇꯠꯂꯦ꯫ ꯅꯉꯣꯟꯗ ꯐꯣꯟ ꯇꯧꯔ ꯅꯪ ꯁꯣꯝꯗ ꯀꯥ ꯂꯩꯔꯦ, ꯑꯗꯨꯝ ꯂꯥꯛꯑꯣ, ꯉꯥꯏꯍꯥꯛ ꯉꯥꯏꯕ ꯑꯃ ꯐꯪꯉꯤ꯫ ꯄꯥꯁ ꯂꯧꯒꯅꯤ, ꯄꯥꯁ ꯍꯜꯂꯛꯇ ꯂꯩꯔꯦ, ꯀꯣ ꯄꯩꯁꯥ ꯁꯥ꯫ ꯀꯅꯥ ꯀꯅꯥ ꯂꯩꯔꯤꯅꯣ ꯈꯪꯕ ꯉꯝꯗ꯭ꯔꯦ꯫ স্যার, ও ফোরক্লোজারটা করতাম স্যার, আসাবউদ্দিন। প্রসেস। ସେଦିନ ସଡନ୍। ଆଚ୍ଛା। মানে, এখন কি দিতে মানে? কইয়া দিব, প্রসেস করতে লাগে তারা, অ্যাপ্রুভাল পাঠাই। আচ্ছা, আচ্ছা, ওখানে করতে লাগে। টাইম লাগবো? টাইম লাগলে আমার এখানে যাই গিয়া। কই? সামনে আমার যেটা। না, না, টাইম লাগতো না। টাইম লাগতো না? Head southwest on Kalichera Road, Rala, Dablachera Road. ꯅꯪꯁꯨ ꯐꯣꯟ ꯅꯝꯕꯔ ꯂꯩꯇ꯭ꯔꯣ? ꯅꯪ ꯑꯗꯨꯗ ꯍꯥꯏꯕ, ꯅꯪ ꯐꯥꯒꯤ ꯇꯧꯕꯤꯗ ꯍꯥꯏꯕ, ꯑꯩ ꯁꯥꯎꯟ ꯆꯠꯈꯤꯗꯣꯔꯦ ꯍꯥꯏꯕ꯫ তুমি কই? ꯃꯥ ꯁꯥꯎꯟ ꯆꯠꯈ꯭ꯔꯗꯤꯅꯦ, ꯅꯪ ꯒꯦꯝ আরে ভাই, তোমার ওয়ার্কশপে বওয়াত আছে বাক্কা টাইম থেকে। ꯀꯌꯥꯝ ꯊꯦꯡꯉꯛꯇꯣꯔꯦ ꯍꯥꯏꯕ? ꯑꯩꯁꯨ কেমন টাইম লাগবো? ꯁꯥꯎꯗꯣꯔꯦ ꯍꯥꯏꯕ, ꯁꯥꯎꯗꯣꯔꯦ꯫ হ্যাঁ? যাইতাম গিয়া। ꯑꯁꯤꯒꯤ ꯑꯉꯥꯡꯁꯦ ꯀꯩꯅꯣ ꯇꯧꯋꯦꯕ꯫ ꯃꯤꯗꯤ ꯄꯤꯁꯛ ꯄꯤꯛꯑꯒ ꯊꯕꯛ ꯌꯥꯝ ꯅꯥꯜꯂꯤ꯫ ꯑꯗꯨꯅ ꯃꯥꯏꯁꯤꯒ ꯇꯧꯍꯜꯂꯦꯕ ꯑꯩꯈꯣꯏꯗꯤ ꯒꯥꯔꯤ ꯊꯕꯛꯁꯦ꯫ বউ না? না, না, ওই বউ। হুম? ওই বউ। সুব্রত দা, টিএল স্যার, অমরেন্দ্র স্যারে ফোন করছইন, বুঝছো? কইছইন যে, তোমারে জিগাইতাম, ইয়োটা হইতো, ফোরক্লোজার একটা হইতো আমার পার্টির। প্রসেসটা কিরকম? হয়, আমি পাঠাই। এটা লাগতো না। না। ꯑꯃ ꯐꯣꯔꯃꯦꯂꯤꯇꯤꯁꯤꯡꯁꯦ ꯑꯝꯇ ꯂꯣꯏꯁꯤꯟꯈꯤꯒꯦ, ꯂꯣꯏꯁꯤꯜꯂꯒ ꯑꯃꯨꯛ ꯉꯥꯏꯍꯥꯛ ꯂꯩꯔꯒ ꯑꯃꯨꯛ ꯂꯥꯏꯞꯇ ꯂꯥꯛꯀꯦ꯫